ꓕꓱ ꓟ ꓠꓬ ꓬꓳ-ꓦ ꓕꓳ 3 ꓕꓱ 2 ꓝꓲꓸ ꓗꓪ ꓐꓰ 3 ꓝꓲꓸ ꓗꓪ ꓥ ꓟꓲ ꓥ꓿ ꓙꓲ-ꓢꓴ ꓬꓲ ꓟꓳꓸ ꓖꓶ ꓡ ꓕꓯ ꓣꓳ ꓠꓬ ꓬꓲ ꓒꓬꓱꓽ ꓶꓻ ꓡꓰ ꓢꓲ ꓬꓲ ꓔꓯ ꓣꓳ ꓠꓬ ꓢꓲꓽ ꓢꓲˍ ꓡꓰ ꓬꓲ ꓔꓯ ꓟꓳꓻ ꓪ ꓥꓳ ꓐꓯˍ ꓥ꓿ ꓖꓳ ꓡꓱ ꓠꓬꓲ ꓣꓳ ꓠꓬ ꓢꓲ ꓒꓽ ꓬꓰ-ꓢꓴ ꓠꓯꓸꓼ ꓗꓪ ꓥꓳ ꓡꓳꓸ ꓓꓴ ꓕꓱ ꓟ ꓙꓳˍ ꓢꓴ ꓠꓬꓲꓸ ꓟꓲ ꓠꓴ ꓐꓰ ꓥꓪ ꓮꓽ ꓙꓵ ꓢꓴ ꓠꓯ ꓥ꓿ ꓚꓲ ꓛꓲ ꓔꓯ ꓫꓵꓽ ꓫꓵꓽ ꓫꓬ ꓫꓬ ꓡꓰ ꓫꓵꓽ ꓫꓬ ꓡꓰ ꓝꓲ ꓠ ꓗꓹ ꓡꓳ ꓐꓯˍ ꓡꓳ ꓥ꓿ ꓢꓴ ꓢꓯꓼ ꓬꓳ-ꓦ ꓕꓳ 3 ꓕꓱ 2 ꓝꓲꓸ ꓗꓪ ꓐꓰ 3 ꓝꓲꓸ ꓗꓪ ꓥ ꓟꓲ ꓐꓯ ꓔ ꓥ꓿ ꓝꓮꓲ 1 ꓒꓲ-ꓕꓴ ꓕꓳ ꓶ 1 ꓕꓱ 13 ꓝꓲꓸ ꓗꓪ ꓥ ꓟꓲ ꓥ꓿ ꓕꓳ ꓗꓪ ꓐꓯ ꓔ ꓟ ꓡꓰ ꓐꓰ ꓣꓳ ꓠꓲꓹ ꓟ ꓗꓪ ꓕꓶꓻ ꓕꓶˍ ꓡꓰ ꓙꓽ ꓖꓶ ꓔ ꓢꓲ ꓞꓳ ꓢꓲꓽ ꓬꓰ ꓢꓲ ꓠꓲꓹ ꓥ꓿ ꓬꓰ-ꓢꓴ ꓟꓳꓸ ꓖꓶ ꓡ ꓕꓯ ꓠꓴ ꓪꓽ ꓔꓯ ꓔꓯꓹ ꓖꓶ ꓡ ꓟ ꓣꓱꓽ ꓛꓰ ꓔꓯ ꓕꓶꓻ ꓕꓶˍ ꓡꓰ ꓥꓳ ꓡꓳꓸ ꓔ ꓡꓯ ꓐꓯˍ ꓥ꓿ 1 ꓒꓲ-ꓕꓴ ꓕꓳ ꓗꓪ ꓕꓲ ꓐꓯˍ ꓡꓳ ꓥ꓿ ꓮꓽ ꓘꓶꓸ ꓗꓹ ꓛꓲ ꓡꓳ ꓥ꓿ ꓣꓳ ꓥꓳ ꓡꓳꓸ ꓔꓬ ꓟ ꓕꓱ ꓟ ꓠꓽ ꓠꓲꓹ ꓥ꓿ ꓣꓳ ꓠꓯ ꓢꓲ ꓒꓽ ꓣꓳ ꓠꓯ ꓔꓯ ꓚꓬꓸ ꓕꓲ ꓧꓪ ꓧꓳꓽ ꓡ ꓥ ꓐꓯ ꓥ꓿ ꓔꓯ ꓚꓬꓸ ꓕꓲ ꓧꓪ ꓧꓳꓽ ꓡ ꓟ ꓡꓰ ꓐꓰ ꓟꓽ ꓞꓲ ꓥ꓿ ꓣꓳ ꓠꓯ ꓬꓲ ꓢꓲ ꓒꓽ ꓬꓰ-ꓢꓴ ꓬꓲ ꓫꓵꓻ ꓢꓲ ꓢꓯꓸ ꓬꓲꓼ ꓡ ꓟ ꓡꓰ ꓐꓰ ꓣꓳ ꓥ ꓟꓲ ꓚꓬꓸ ꓕꓲ ꓧꓪ ꓢꓯꓸ ꓬꓲꓼ ꓡ ꓥꓳ ꓐꓰ ꓪꓴ-ꓢ ꓕꓳ ꓗꓪ ꓥ ꓟꓲ ꓕꓱ ꓡꓱ ꓐꓰ ꓟꓸ ꓖꓶ ꓔ ꓡꓳ ꓥ꓿ ꓝꓮꓲ ꓠꓬꓲ ꓫꓵꓽ ꓕꓲ ꓫꓵꓽ ꓠꓯ ꓠꓲ ꓮꓸ ꓫꓵ ꓔꓯ ꓥꓳ ꓡꓳꓸ ꓔꓬ ꓐꓯ ꓕꓽ ꓠꓬꓲ ꓠꓯ ꓕꓲ ꓞꓲꓼ ꓕꓲ ꓑ ꓟ ꓢꓯꓼ ꓟꓬ ꓔꓯ ꓣꓳ ꓠꓯ ꓥꓳ ꓡꓳꓸ ꓔꓬ ꓡꓳ ꓥ꓿ ꓕꓲ ꓞꓲꓼ ꓕꓲ ꓑ ꓟ ꓢꓯꓼ ꓟꓬ ꓔꓯ ꓥꓳ ꓡꓳꓸ ꓔꓬ ꓐꓯ ꓕꓽ ꓠꓬꓲ ꓕꓲ-ꓕꓳ ꓕꓳ ꓶ 3 ꓕꓱ 7 ꓝꓲꓸ ꓗꓪ ꓕꓲ-ꓔꓳ ꓕꓳ ꓶ 3 ꓕꓱ 7 ꓝꓲꓸ ꓕꓱ ꓟ ꓠꓬ ꓬꓲ ꓣꓱꓽ ꓛꓰ ꓗꓪ ꓐꓰ ꓣꓳ ꓔꓯ ꓔꓱꓹ ꓜꓳꓽ ꓟ ꓙꓬ ꓖꓶ ꓡ ꓟ ꓗꓪ ꓐꓰ ꓕꓲ ꓞꓲꓼ ꓕꓲ ꓑ ꓢꓯꓼ ꓟꓬ ꓟꓶˍ ꓟ ꓥꓳ ꓡꓳꓸ ꓓꓴˍ ꓐꓰ ꓣꓳ ꓔꓯ ꓡꓯꓼ ꓪ ꓟꓶ ꓢꓴ ꓒꓬꓱꓼ ꓡ ꓝꓲ ꓠꓹ ꓟ ꓥ ꓡꓳ꓿ ꓮ ꓟꓲ ꓥ꓿ ꓕꓲ ꓞꓲꓼ ꓕꓲ ꓑ ꓢꓯꓼ ꓟꓬ ꓐꓯˍ ꓟ ꓕꓱ ꓟ ꓠꓽ ꓠꓲ ꓥ ꓣꓱꓽ ꓛꓰ ꓗꓪ ꓐꓰ ꓣꓳ ꓔꓯ ꓔꓱꓹ ꓜꓳꓽ ꓟ ꓙꓬ ꓖꓶ ꓡ ꓟ ꓗꓪ ꓐꓰ ꓟꓶ ꓪ ꓓꓻˍ ꓡꓳ ꓐꓯˍ ꓥ꓿ ꓖꓳ ꓕꓯ ꓣꓳ ꓕꓲ ꓞꓲꓼ ꓕꓲ ꓑ ꓟ ꓢꓯꓼ ꓟꓬ ꓔꓯ ꓕꓱ ꓣꓳ ꓓꓴꓽ ꓙꓽ ꓫꓵꓽ ꓠꓬꓲ ꓥ ꓟꓸ ꓒ ꓒꓴ ꓒꓲ ꓡꓰ ꓥ ꓟꓬ ꓟꓬ ꓧꓪ ꓐꓯ ꓟ ꓡꓳ ꓥ ꓣꓳ ꓔꓯ ꓕꓲ ꓞꓲꓼ ꓕꓲ ꓑ ꓢꓯꓼ ꓟꓬ ꓐꓯˍ ꓕꓱ ꓟ ꓠꓬꓲ ꓠꓲꓹ ꓠꓴ ꓚꓳ ꓥ ꓟꓶ ꓗꓷ ꓟꓽ ꓟꓶ ꓗꓷ ꓢꓲ ꓥ ꓬꓲ ꓠꓯ ꓟꓽ ꓟꓶ ꓢꓲ ꓮꓸ ꓫꓵ ꓐꓴ ꓓꓴ ꓟꓽ ꓟꓶ ꓢꓲ ꓥ ꓐꓯ ꓕꓽ ꓠꓬꓲ ꓣꓳ ꓖꓳ ꓓꓱ ꓕꓱ ꓟ ꓟꓽ ꓡꓳꓹ ꓢꓲ ꓟꓽ ꓑꓶꓸ ꓓꓴ ꓥꓳ ꓡꓰ ꓣꓳ ꓕꓲ ꓞꓲꓼ ꓕꓲ ꓑ ꓕꓱ ꓟ ꓔꓯ ꓣꓳ ꓠꓲ ꓟꓽ ꓟꓶ ꓢꓲ ꓔꓯ ꓥꓳ ꓐꓯ ꓕꓽ ꓠꓬꓲ ꓬꓲ ꓛꓬ ꓥ ꓮ ꓦ ꓥ ꓙꓽ ꓓꓴ ꓕꓲ ꓫꓵꓽ ꓥ ꓟꓬ ꓐ ꓟꓬ ꓐ ꓘꓴ ꓠꓯꓸ ꓗꓪ ꓙꓽ ꓓꓴ ꓟ ꓛꓬ ꓦ ꓟ ꓔꓯ ꓣꓳ ꓟꓳꓻ ꓥ ꓗꓷ ꓔ ꓟ ꓔꓯ ꓣꓳ ꓟꓳꓻ ꓡꓰ ꓥ ꓟꓲ ꓣꓳ ꓠꓯ ꓬꓲ ꓒꓴ ꓟꓽ ꓐꓶ ꓠꓯ ꓖꓳ ꓟ ꓣꓳ ꓢꓲ ꓠꓯ ꓙꓽ ꓪ ꓟꓽ ꓓ ꓥ ꓡꓰ ꓣꓳ ꓠꓯ ꓥꓳ ꓕꓲ ꓞꓲꓼ ꓕꓲ ꓑ ꓟ ꓢꓯꓼ ꓟꓬ ꓕꓱ ꓟ ꓥ ꓟꓲ ꓥ ꓟꓬ ꓐ ꓘꓴ ꓙꓳ ꓟ ꓔꓯ ꓣꓳ ꓟꓳꓻ ꓖꓳ ꓡꓱ ꓥ ꓟꓲ ꓣꓳ ꓠꓯ ꓬꓲ ꓒꓴ ꓟꓽ ꓐꓶ ꓠꓯ ꓣꓳ ꓪꓴ ꓙꓽ ꓟ ꓓ ꓐꓯ ꓟ ꓕꓱ ꓟ ꓠꓲ ꓣꓳ ꓖꓳ ꓓꓱ ꓧꓪ ꓖꓳ ꓓꓱ ꓕꓱ ꓟ ꓟꓽ ꓡꓳꓹ ꓢꓰꓽ ꓕꓯ ꓠꓯ ꓟꓽ ꓡꓳꓹ ꓢꓰꓽ ꓕ ꓑꓳꓸ ꓣꓳ ꓠꓯ ꓕꓲ ꓞꓲꓼ ꓕꓲ ꓑ ꓖꓳ ꓟ ꓔꓯ ꓣꓳ ꓠꓯ ꓣꓳ ꓥꓳ ꓟꓽ ꓓ ꓙꓳ ꓟ ꓢꓲ ꓥꓳ ꓥ ꓔꓯ ꓪ ꓣꓳ ꓠꓯ ꓠꓲ ꓥꓳ ꓡꓰ ꓣꓳ ꓢꓯꓼ ꓟꓬ ꓕꓱ ꓟ ꓚꓵ ꓚꓵ ꓪꓴ-ꓢ ꓬꓲ ꓠꓲꓹ ꓡꓶꓽ ꓗꓪ ꓞꓳ ꓢꓲ ꓥ ꓡꓳꓹ ꓬꓰ ꓗꓪ ꓛꓲ ꓣꓳ ꓠꓬ ꓫꓱꓽ ꓙꓰ ꓐ ꓡ ꓕꓯ ꓢꓲ ꓠꓲ ꓣꓳ ꓫꓵꓻ ꓗꓪ ꓛꓲ ꓪꓴ-ꓢ ꓬꓲ ꓠꓲꓹ ꓡꓶꓽ ꓗꓪ ꓞꓳ ꓫꓱꓽ ꓐ ꓡ ꓕꓯ ꓢꓲ ꓣꓳ ꓕꓲ ꓞꓲꓼ ꓕꓲ ꓑ ꓢꓯꓼ ꓟꓬ ꓟ ꓕꓱ ꓟ ꓔꓯ ꓣꓳ ꓠꓯ ꓣꓳ ꓟꓶ ꓪ ꓓꓻ ꓥ꓿ ꓠꓲꓹ ꓟꓲ ꓣꓳ ꓦ ꓡꓱ ꓢꓴ ꓐꓯ ꓥ ꓟꓲ ꓣꓳ ꓠꓯ ꓕꓲ ꓡꓳꓹ ꓬꓰ ꓗꓪ ꓛꓲ ꓣꓳ ꓫꓵꓻ ꓘꓶꓽ ꓗꓪ ꓣꓳ ꓢꓲ ꓒꓽ ꓬꓰ-ꓢꓴ ꓔꓯ ꓐꓰ ꓣꓳ ꓠꓯ ꓧꓹ ꓙꓰ ꓗꓷ ꓕꓯ ꓕꓲ ꓞꓲꓼ ꓕꓲ ꓑ ꓖꓳ ꓟ ꓔꓯ ꓠꓯ ꓣꓳ ꓠꓯ ꓟꓽ ꓟꓶ ꓥꓳ ꓡꓰ ꓥꓪ ꓟ ꓑꓶꓸ ꓓꓴ ꓕꓱ ꓗꓪ ꓦꓲ-ꓐꓱ-ꓣꓴ ꓕꓳ ꓶ 11 ꓕꓱ 1 ꓝꓲꓸ ꓗꓪ ꓥ ꓟꓲ ꓐꓯ ꓔ ꓥ꓿ ꓙꓵꓻ ꓠꓲꓹ ꓠꓯ ꓥꓳ ꓡꓳꓸˍ ꓟ ꓦ ꓡꓱ ꓐꓳ ꓓꓴ ꓥ ꓢꓲ ꓟꓽ ꓟꓳꓻ ꓫꓵꓽ ꓟ ꓬꓲ ꓗꓸ ꓚꓵ ꓥ ꓡꓳ ꓐꓯ ꓥ꓿ ꓖꓳ ꓠꓬꓲ ꓣꓳ ꓬꓲ ꓠꓯ ꓕꓲ ꓞꓲꓼ ꓕꓲ ꓑ ꓢꓯꓼ ꓟꓬ ꓐꓱ ꓶ ꓠꓯ ꓥꓳ ꓡꓳꓸ ꓔꓬ ꓢꓴ ꓥ ꓡꓳ ꓥ꓿ ꓪꓽ ꓑꓶꓸ ꓓꓴ ꓕꓲ ꓞꓲꓼ ꓕꓲ ꓑ ꓢꓯꓼ ꓟꓬ ꓔꓯ ꓣꓳ ꓥꓳ ꓡꓳꓸ ꓔꓬ ꓟ ꓬꓲ ꓢꓲ ꓡꓲ ꓓꓴ ꓠꓽ ꓠꓲ ꓙꓵꓻ ꓠꓲꓹ ꓥ ꓡꓳ ꓐꓯ ꓥ꓿ ꓙꓵꓻ ꓠꓲꓹ ꓖꓳ ꓟ ꓠꓯ ꓥ ꓣꓳ ꓠꓴ ꓠꓲꓹ ꓕꓱ ꓟ ꓙꓵꓻ ꓠꓲꓹ ꓠꓯ ꓥꓳ ꓡꓳꓸˍ ꓟ ꓗꓪ ꓠꓲꓹ ꓪꓴꓽ ꓓꓴ ꓥ ꓡꓳ ꓐꓯ ꓥ꓿ ꓖꓳ ꓠꓬꓲ ꓣꓳ ꓠꓽ ꓠꓲ ꓪꓴ-ꓢ ꓔꓯ ꓥꓳ ꓡꓳꓸ ꓔꓬ ꓪꓴ-ꓢ ꓔꓯ ꓕꓲ ꓞꓲꓼ ꓕꓲ ꓑ ꓪ ꓠꓹ ꓟ ꓐꓱ ꓶ ꓣꓳ ꓠꓯ ꓠꓲ ꓙꓵꓻ ꓠꓲꓹ ꓥꓳ ꓡꓳꓸ ꓓꓴ ꓟ ꓬꓲ ꓗꓸ ꓚꓵ ꓠꓽ ꓠꓲ ꓙꓵꓻ ꓠꓲꓹ ꓥ ꓐꓰ ꓪꓴꓸ ꓗꓪ ꓦꓲ-ꓐꓱ-ꓣꓴ ꓕꓳ ꓶ 11 ꓕꓱ 1 ꓝꓲꓸ ꓗꓪ ꓟꓸ ꓖꓶ ꓔ ꓡꓳ ꓥ꓿ ꓝꓮꓲ ꓠꓬꓲ ꓫꓵꓽ ꓕꓲ ꓫꓵꓽ ꓗꓪ ꓣꓳ ꓥꓳ ꓡꓳꓸ ꓔꓬ ꓟ ꓕꓱ ꓟ ꓠꓬ ꓥꓳ ꓡꓳꓸ ꓓꓴ ꓕꓱ ꓟ ꓠꓬ ꓮ ꓡꓲ ꓫꓵꓽ ꓥ ꓦ ꓡꓱ ꓐꓳ ꓓꓻ ꓦ ꓡꓱ ꓐꓳ ꓟꓽ ꓓ ꓐꓯ ꓟ ꓔꓯ ꓣꓳ ꓕꓲ ꓗꓪ ꓓꓴꓽ ꓙꓽ ꓫꓵꓽ ꓠꓬꓲ ꓥ꓿ ꓣꓳ ꓮꓸ ꓫꓵ ꓑꓶꓸ ꓓꓴ ꓥꓳ ꓡꓳꓸ ꓮꓸ ꓫꓵ ꓑꓶꓸ ꓓꓴ ꓪꓴ-ꓢ ꓠꓽ ꓠꓲ ꓥ ꓪꓴ-ꓢ ꓔꓯ ꓥꓳ ꓡꓳꓸ ꓐꓯ ꓠꓬ ꓮꓸ ꓫꓵ ꓑꓶꓸ ꓓꓴ ꓮ ꓡꓲ ꓗ ꓠꓲ ꓣꓳ ꓦ ꓡꓱ ꓐꓳ ꓓꓻ ꓡ ꓐꓰ ꓫꓵꓽ ꓥ꓿ ꓪꓴ-ꓢ ꓔꓯ ꓥꓳ ꓡꓳꓸ ꓟ ꓕꓱ ꓦ ꓡꓱ ꓐꓳ ꓓꓻ ꓦ ꓡꓱ ꓐꓳ ꓟꓽ ꓓ ꓐꓰ ꓫꓵꓽ ꓥ꓿ ꓣꓳ-ꓟ ꓕꓳ ꓶ 15 ꓕꓱ 13 ꓝꓲꓸ ꓝꓮꓲ 2 ꓕꓰ-ꓢ-ꓡꓳ-ꓠꓲ-ꓬ ꓕꓳ ꓶ 2 ꓕꓱ 16 ꓝꓲꓸ ꓗꓪ ꓠꓬꓲ ꓫꓬꓹ ꓥ꓿ ꓮ ꓟꓶ ꓣꓳ ꓔꓯ ꓠꓲꓹ ꓠꓴ ꓢꓲ ꓣꓱꓽ ꓛꓰ ꓗꓪ ꓐꓰ ꓕꓲ ꓞꓲꓼ ꓕꓲ ꓑ ꓠꓲꓹ ꓗꓴ ꓖꓶ ꓓꓴˍ ꓐꓰ ꓙꓲˍ ꓟ ꓥꓳ ꓡꓳꓸ ꓓꓴ ꓖꓶ ꓡ ꓢꓴ ꓣꓳ ꓐꓹ ꓐ ꓪꓴ-ꓢ ꓐꓰ ꓣꓳ ꓢꓲ ꓒꓽ ꓬꓰ-ꓢꓴ ꓙꓲ-ꓢꓴ ꓡꓰ ꓠꓴ ꓪꓽ ꓔꓯ ꓠꓲꓹ ꓗꓴ ꓟꓯꓻ ꓗꓴ ꓖꓶ ꓢꓲ ꓠꓴ ꓪꓽ ꓬꓰˍ ꓟ ꓮꓽ ꓙꓵ ꓗꓪ ꓢꓸ ꓕꓱˍ ꓟ ꓮꓽ ꓙꓵ ꓗꓪ ꓙꓲˍ ꓟ ꓡꓰ ꓬꓲꓼ ꓐ ꓡ ꓢꓸ ꓕꓱ ꓐ ꓡ ꓠꓹ ꓟ ꓠꓴ ꓪꓽ ꓔꓯ ꓬꓲꓼ ꓙꓽ ꓔ ꓙꓽ ꓝꓲ꓿ ꓕꓱ ꓗꓪ ꓣꓳ ꓮ ꓡꓲ ꓞꓲ ꓫꓵꓽ ꓡꓳꓸ ꓟꓳ ꓪ ꓓꓻ ꓐꓯ ꓠꓬꓲ ꓕꓱ ꓟ ꓔꓯ ꓕꓲ ꓡꓰ ꓐꓰ ꓵ ꓠꓲꓹ ꓫꓵˍ ꓡꓳ ꓥ꓿ ꓟꓳꓻ ꓪ ꓬꓲ ꓟꓳꓻ ꓕꓯ ꓕꓲ ꓡꓰ ꓵ ꓡꓯ ꓥ꓿ ꓕꓲ ꓠꓬꓲ ꓢ ꓖꓳ ꓡꓱ ꓥ ꓟꓲ ꓙꓲ-ꓢꓴ ꓠꓽ ꓪꓴ-ꓢ ꓕꓲ ꓠꓬꓲ ꓢꓴ ꓔꓯ ꓙꓵꓽ ꓠꓹ ꓟ ꓦ ꓡꓱ ꓐꓳˍ ꓟ ꓤ ꓥ ꓡꓳ꓿ ꓖꓳ ꓠꓯ ꓡꓳꓹ ꓬꓰ ꓗꓪ ꓛꓲ ꓣꓳ ꓠꓲꓹ ꓪꓴꓽˍ ꓟ ꓡꓱ ꓣꓳ ꓥꓳ ꓡꓳꓸˍ ꓟ ꓗꓹ ꓛꓲ ꓓꓴ ꓔꓯ ꓕꓶꓻ ꓕꓶˍ ꓡꓰ ꓜꓴꓽ ꓔ ꓕꓯ ꓠꓽ ꓪꓴ-ꓢ ꓬꓲ ꓕꓲ ꓠꓬꓲ ꓢꓴ ꓥ ꓡꓳ꓿ ꓝꓮꓲ ꓕꓲ ꓝꓲꓸ ꓐꓱ ꓕꓳ ꓶ 10 ꓕꓱ 23 ꓝꓲꓸ ꓠꓯ ꓟꓳꓻ ꓕꓲ ꓡꓰ ꓵ ꓡꓯ ꓥ꓿ ꓕꓲ ꓠꓯ ꓦ ꓡꓱ ꓐꓳ ꓓꓻˍ ꓟ ꓥ ꓠꓬꓲ ꓣꓳ ꓠꓬ ꓒꓳꓹ ꓙꓰ ꓒꓳꓹ ꓡ ꓟꓽ ꓬꓰ ꓬꓰ ꓣꓳ ꓤꓶꓻˍ ꓟ ꓥꓳ ꓡꓳꓸ ꓓꓴ ꓔꓯ ꓕꓶꓻ ꓕꓶˍ ꓡꓰ ꓜꓴꓽ ꓔ ꓡꓯ ꓫꓸ ꓥꓳ꓿